ᖃᒧᑎᓕᕆᕝᕕᒋᓂᐊᕋᒃᑭᑦ ᖃᔅᓯᓂᒃ ᖃᒧᑎᖃᓲᖑᕕᓯ ᕿᒧᒃᓯᖃᑦᑕᓚᐅᖅᑎᓯᒍᑦ? ᒫᓐᓇ ᖃᒧᑎᒃ ᐊᒥᒐᖃᑦᑕᕈᓐᓃᕐᒪᑕ, ᐃᓛ ᖃᒧᑎᒃᓴᖅ ᐊᒥᒐᖃᑦᑕᕈᓐᓃᕐᒪᑕ, ᓇᐃᑦᑐᓪᓗ ᑕᑭᓂᖅᓴᐃᓪᓗ ᐃᒪᓐᓇᕈᓘᔭᐅᓕᕐᒪᑕ, ᖃᔅᓯᓂᒻᒪᕆᒃ ᑕᒪᓐᓇ ᐅᖃᕈᓐᓇᙱᑕᕋ, ᑕᐃᑦᓱᒪᓂᒃᑲᓐᓂᙶᖅᖢᑎᒃ ᒪᕐᕉᖕᓂᒃ ᖃᒧᑎᖃᕋᓱᓪᓚᕆᒃᐸᓚᐅᖅᐳᖓ. ᐳᒍᓂᓛᒃ ᒪᑯᐊᓗ ᑕᑯᓴᐃᖃᑦᑕᐅᑎᑐᐃᓐᓇᐃᑦ. ᐊᒻᒪᓗ ᐊᐅᓚᔪᖅᓯᐅᑎᑦ. ᐃᓚᖏᑦ ᑕᐃᒪᓐᓇᐃᑉᐸᓚᐅᖅᑐᖅ ᐊᒥᒐᖅᐸᓚᐅᕐᒥᒃ, ᐃᓚᖏᑦ ᐊᒥᒐᖅᓯᓗᐊᖅᐸᓚᐅᕐᒥᖕᒪᑕ ᐊᑕᐅᑦᓯᒃ ᑖᒃᑯᐊ ᖃᒧᑎᖃᓱᖓᕈᓂ ᑕᕝᕙ ᐊᓯᒃᑲᓐᓂᐊᓂᒃ ᖃᒧᑎᖃᔾᔮᙱᑦᑐᖅ. ᐃᓚᖏᑦ ᐊᔪᖅᓴᙱᓐᓂᖏᑦ ᑕᒪᒃᑯᐊ ᓂᐅᖅᑯᑎᒃᓴᕐᒧᑦ ᐱᓇᓱᑦᑎᐊᖅᐸᖕᓂᖏᑦ ᒪᕐᕈᐃᓂᒃ ᖃᒧᑎᖃᖅᐸᓚᐅᖅᐳᑦ ᓇᐃᑦᑐᓂᒃᓗ ᑕᑭᔪᓂᒃᓗ. ᑕᑭᔪᓪᓕ ᑕᐃᒃᑯᐊ ᑭᓱ ᖃᓄᖅ ᐊᑐᕈᑎᖃᓚᐅᖅᐸᑦ? ᑕᒪᒃᑯᓄᖓ ᐅᓯᔾᔪᑎᒃᓴᐅᔪᓐᓇᖅᑐᓄᑦ. ᐅᓯᔾᔪᑎᒃᓴᕆᔭᐅᓇᓱᒃᐸᓚᐅᖅᐳᑦ ᐃᓛ ᐅᓯᔾᔪᑕᐅᕙᓚᐅᓪᓚᕆᒃᐳᑦ. ᐃᒪᓐᓇᕿᖕᓂᖅᓱᕆᐊᕐᓂᐊᓕᕋᒥ ᑕᕝᕙ ᖃᒧᑎᖅᑯᖅᑐᖅ ᓯᕗᖅ. ᐊᐅᓚᔮᕐᓂᐊᓕᕋᒥ ᖃᒧᑎᖅᑯᖅᑐᖅ ᑕᒪᔾᔭ ᐊᑐᖃᑦᑕᓕᕆᕚᒃ ᐊᐅᓚᔮᕐᒥ. ᐃᒪᓐᓇᓘᓐᓃᑦ ᐅᕙᓂ ᐊᐅᓚᔪᒧᓪᓗᒫᐅᖓ ᐊᐳᑕᐃᑦᑐᒧᑦ ᐊᑐᓪᓚᕆᒃᐸᓚᐅᖅᑐᑦ ᑕᒪᒃᑯᐊ ᑕᑭᔪᑦ. ᑕᒪᒃᑯᐊᓕ ᖃᒧᒃᑲᒋᔭᖏᑦ ᓇᐃᓐᓂᖅᓴᐃᑦ ᒪᐅᓇᓕ ᑐᒐᒃᑯᑦ ᑎᕆᐊᓂᐊᕋᓱᒃᐸᓚᐅᕐᒪᑕ, ᑎᕆᐊᓂᐊᕋᓱᒃᐸᓚᐅᕋᑦᑕ ᐃᓛ ᑐᒐᖅᓯᐅᑎᓪᓚᕆᒋᕙᓚᐅᖅᑕᖏᑦ ᓇᐃᓐᓂᖅᓴᐃᑦ ᑕᒪᒃᑯᐊ. ᐊᒻᒪ ᐅᓯᔪᓐᓈᖅᓱᒃᐸᓚᐅᕐᒥᔪᑦ ᐊᖏᔪᐊᓘᙱᑦᑑᒐᓗᐊᒥᒃ. ᐅᓯᔪᓐᓇᖅᐸᓚᐅᕐᒥᔪᑦ. ᐅᓇ ᐊᐅᓚᔮᕐᓂᖅ ᖃᓄᖅ ᑐᑭᓕᒃ? ᑕᐃᒪᓐᓇ ᐊᐅᓪᓛᖃᑦᑕᖅᖢᓂ ᑕᕝᕙ ᐊᐅᓚᔮᕐᓂᕋᖅᑕᐅᕙᖕᒪᑕ. ᐊᐅᓪᓛᖃᑦᑕᖅᖢᓂ ᖃᓪᓗᓈᑦᑎᐊᖅᖢᓂ ᓇᐅᔮᓄᒃᖢᓐᓃᑦ ᒥᑦᑎᒪᑕᓕᖕᒧᓪᓘᓐᓃᑦ. ᑕᕝᕙᓕ ᑖᒃᑯᐊ ᒪᕐᕈᐃᓐᓇᐅᓚᐅᖅᓯᒪᕗᒃ ᓱᖅᑯᐃᓱᓕᖅᑎᓪᓗᖓ ᓂᐅᕕᕆᐊᖅᐱᐅᕙᒃᑐᖅ ᒥᑦᑎᒪᑕᓕᒃᓗ ᓇᐅᔮᓪᓗ. ᑕᐃᓐᓇ ᑐᓄᓂᐅᓯᖅ ᐋᑎᒃᐱᖑᓂᕋᖅᑕᐅᕙᓕᖅᑐᖅ ᓂᐅᕕᖅᑎᖃᓚᐅᖅᑎᓐᓇᒍ. ᑕᐃᒪᓕ ᓂᐅᕕᖅᑎᖃᓕᕐᒪᑦ ᑕᕝᕗᖓᖔᕐᓂᖅᓴᐅᓕᓚᐅᖅᐳᒍᓪᓕ ᒫᓂᕐᒥᐅᑎᒍᑦ ᐊᖅᑯᑖᖅ ᐱᐅᓂᖅᓴᐅᖕᒪᑦ ᒥᑦᑎᒪᑕᓕᐅᑉ ᐊᖅᑯᑖᓂ. ᑖᒃᑯᐊ ᐊᐅᓚᔮᖅᐱᐅᕙᓚᐅᖅᐳᖅ. ᐊᐅᓪᓛᖃᑦᑕᖅᖢᓂ. ᐊᐅᓪᓛᖃᑦᑕᖅᐱᐅᕙᓚᐅᖅᐳᖅ. ᖃᒧᑎᓪᓕ ᖃᓄᖅ ᐱᔭᕆᑐᑎᒋᕙᑦ? ᓴᓇᔭᐅᓂᖏᑦ, ᓴᓇᔭᐅᓂᖏᑦ. ᓴᓇᔭᐅᓂᖏᓪᓕ ᐱᔭᕆᑐᒋᔭᐅᓚᐅᙱᑦᑐᑦ. ᐱᔭᕆᑐᙱᓐᓂᖅᓴᐅᔪᓂᓛᒃ ᖃᐅᔨᒪᖕᒥᔭᒃᑲ ᒪᑯᓇᙵᐃ ᓱᕐᕋᑯᑦᓱᓐᓂ ᑭᑭᐊᖃᐅᙱᓱᖓᕌᖓᒥᒃ. ᓴᓇᓂᓪᓚᕆᐊᓕ ᑖᓐᓇ ᖃᒧᑎᒃᓴᐅᑎᓪᓗᒋᑦ ᐱᔭᕆᐊᑭᑦᑐᕈᓗᐃᑦ. ᐱᔭᕆᑐᔪᐊᓘᙱᑦᑐᑦ ᑭᓯᐊᓂ ᐋᖅᑭᑦᑎᐊᕋᓱᖕᓂᖓ ᑕᕝᕙ ᐊᑯᓂᐅᔾᔪᑎᒃᓴᑑᕗᖅ. ᐃᒪᓐᓇ ᑭᓯᐊᓂᑦᑕᐅᖅ ᕿᒻᒥᓄᓪᓕ ᑕᐃᒪᓐᓇᒥᐊᕈᓗᒃ ᐱᕙᓚᐅᙱᒻᒪᑕ, ᐱᕙᓚᐅᙱᓐᓇᑦᑕᐃᓛᒃ ᐅᕙᖓᓘᓐᓃᑦ. ᖃᒧᑎᐅᖅᑎᐅᓚᐅᙱᒃᑲᓗᐊᖅᑐᖓ ᑭᓯᐊᓂ ᐃᒪᓐᓇ ᖃᓪᓗᓈᑎᐊᖃᑦᑕᖅᐸᓚᐅᕋᒪ ᓇᓕᐊᖕᓄᑦ ᓇᐅᔮᓄᓪᓗ ᐃᒃᐱᐊᕐᓗᖕᒧᓪᓗ ᑕᐅᕗᖓ ᑐᓄᓂᕈᓯᕐᒧᑦ ᑕᐅᕗᖓᓪᓗᐊᑕᐅᓕᓚᐅᖅᓯᒪᒐᒪ ᐅᓯᖃᖅᖢᑎᒃ ᖃᐅᔨᕙᓪᓕᐊᖅᑰᔨᓛᕋᒃᑭᑦ ᐃᒪᓐᓇ ᐃᓛ ᕿᒻᒥᕆᑦᑐᐊᓘᙱᓐᓇᒪ, ᕿᒻᒥᕆᑦᑐᐊᓘᙱᑦᑐᑐᖃᐅᓚᐅᕋᒪ, ᑖᓐᓇ ᖃᐅᔨᓴᕈᑎᒋᓚᐅᕋᒃᑯ ᑭᓯᐊᓂ ᖃᒧᑎᒃ ᐋᖅᑭᑦᑎᐊᖅᓯᒪᓗᑎᒃ ᐊᓗᖏᑦ, ᐋᖅᑭᑦᑎᐊᖅᓯᒪᓪᓗᑎᒃ ᑕᕝᕙ ᕿᒻᒥᓄᑦ, ᐊᒻᒪ ᐃᒪᓐᓇ ᐃᓛ ᓴᙱᔪᐊᓘᙱᑦᑐᓄᑦ, ᓂᕕᕈᒃᑐᓄᓪᓕ ᐃᓛ ᐅᕙᖓᓕ ᕿᒻᒥᖃᖅᐸᓚᐅᕋᒪ ᓂᕕᕈᒃᑐᓂᒃ, ᑖᓐᓇ ᖃᒧᑎᓄᑦ ᖃᐅᔨᓴᔾᔪᑎᒋᓚᐅᕋᒃᑯ. ᐅᕙᖓ ᓴᓇᕙᖅᑳᙱᒃᑲᓗᐊᖅᖢᖓ ᑕᐃᑲᙵᓂᑦ ᐊᑐᓕᕋᒃᑭᑦ. ᓴᓇᓯᒪᙱᑕᕋᓗᐊᒃᑲᓗ ᐋᖅᑭᒋᐊᕋᓱᒍᓐᓇᖅᓯᓚᐅᖅᑕᒃᑲ. ᐊᓗᖏᑦ ᓴᓇᓚᐅᙱᑕᕋᓗᐊᒃᑲ ᐋᖅᑭᒋᐊᕋᓱᒍᓐᓇᖅᓯᓚᐅᖅᑕᒃᑲ. ᐊᖓᔪᒪᓘᓐᓃᑦ ᐅᖃᐅᑎᓚᐅᖅᓯᒪᔮᖓ ᐊᑖᑕᒪ ᓴᓇᐅᒐᖏᓐᓂᒃ ᓇᐅᔮᓂ ᖃᒧᑎᒃᓴᖅᑖᓚᐅᖅᖢᖓ. ᐊᐅᒪᓐᓇᑦᑎᐊᕐᓂᖓᓂ ᐊᐅᔭᒃᑯᑦ ᐱᕐᕌᖓᔮᓪᓚᒃᖢᒋᑦ ᓴᐅᓂᓕᐅᖕᒪᑎᒃ. ᐋᖅᑭᑦᑎᐊᕋᓱᓕᕋᒃᑭᑦ ᐃᒪᓐᓇᐃᑦᑑᓗᐊᕐᒪᑎᒃ ᕿᒻᒥᓄᑦ ᐃᒪᓐᓇᐃᓕᖓᒃᑲᓐᓂᕈᑏᖅᓯᒪᕙᓕᕋᒪ ᐆᒃᑐᓕᓚᐅᕋᒪ ᑕᐃᑦᓱᒪᓂ ᓯᕗᓪᓕᖅᐹᒥᒃ. ᐊᖓᔪᒪᓘᓐᓃᑦ ᐅᖃᐅᑎᓚᐅᖅᓯᒪᔮᖓ ᓇᐱᓛᓗᐃᓐᓇᓕᕋᒥᒃ ᒪᑯᐊ ᐊᑎᒃᖠᓕᖅᑖᓗᒋᓕᕋᕕᒋᑦ. ᐄ, ᑭᐅᓚᐅᖅᓯᒪᒐᒃᑯ, ᓇᐱᒃᐸᑎᒃ ᖃᒧᒃᑲᒃᑖᕆᓛᓕᕋᒃᑭᑦ. ᑕᐃᒪᓐᓇ ᑭᐅᔪᓯᕆᓚᐅᖅᑕᕋ ᑖᓐᓇ ᐅᕙᓐᓂᒃ ᐅᐊᑲᓪᓚᓗᐊᕆᓕᓚᐅᖅᓯᒪᒐᓗᐊᕋᒪ ᑭᖑᒻᒧᑦ. ᑭᐅᓪᓗ ᓇᑐᓚᐅᙱᒃᑲᓗᐊᕋᒪ ᑕᒪᒃᑯᓄᖓ ᐃᓛ ᑖᒃᑯᓄᖓ ᐊᑖᑕᓐᓄᓪᓗ ᐊᖓᔪᓐᓄᓪᓗ. ᑕᐃᒪ ᑭᐅᔪᓯᕆᓚᐅᖅᓯᒪᒐᒃᑯ ᑖᓐᓇ ᐳᐃᒍᙱᓕᓚᐅᖅᑕᕋ ᐅᕙᓐᓂᒃ ᐊᐃᑦᑖᕆᓕᕋᓗᐊᕈᔪᒃᑐᖓ ᑭᖑᒧᑦ. ᐄ, ᑕᐃᒪ ᑭᖑᓂᖓᒍᓪᓕ ᓴᓇᓇᓱᒃᐸᓕᕋᒪ ᐊᓱᐃᓛᒃ ᖃᓄᐃᒋᔪᓐᓃᓚᐅᕋᒃᑭᑦ ᑕᐃᒃᑯᐊ ᐋᖅᑭᒃᓱᖅᑖᒃᑲ ᐊᓗᖏᑦ. ᓇᓂᐊᖑᔭᖅᐸᒃᖢᒋᑦ ᑕᐃᒪᓐᓇ. ᖃᓄᐃᒋᔪᓐᓃᕋᒃᑭᑦ ᐊᓯᓐᓂᓪᓗ ᖃᓄᐃᒋᔭᐅᙱᒃᑭᓪᓗᑎᒃ. ᐄ, ᑕᐃᒪ ᕿᒻᒥᓄᓪᓕ ᓈᒻᒪᒃᓯᕗᖅ. ᑕᐃᒪᓐᓇ ᖃᐅᔨᒪᓕᓚᐅᖅᑐᖓ. ᖃᓄᕐᓕ ᖃᒧᑎᒃ ᐊᑯᓂᐅᑎᒋᔪᒥᒃ ᐊᑐᕈᓐᓇᓚᐅᖅᐸ ᑕᐃᔅᓱᒪᓂ? ᖃᓄᒃᑭᐊᖅ ᑭᓯᐊᓂᑦᑕᐅᖅ ᐃᓚᖏᑦ ᕿᒻᒥᕆᓐᓂᖅᓴᐅᓪᓗᑎᒃ, ᐃᓚᖏᑦ ᕿᒻᒥᕐᓗᖕᓂᖅᓴᐅᓪᓗᑎᒃ ᐃᒪᓐᓇᐃᓕᖓᒧᑦ, ᐃᓚᖏᑦ ᐊᑯᓂᕈᓗᒃ ᖃᒧᑎᖃᖅᐸᓚᐅᖅᑐᑦ, ᐃᓚᖏᑦ ᕿᓚᒻᒥᐅᓂᖅᓴᖅ ᓱᕋᒋᖅᖢᑎᒃ ᒪᑯᐊ ᑕᐃᒪᓐᓇ ᓱᕋᒃᓵᓕᕙᓚᐅᖅᑐᑦ ᑭᓯᐊᓂ ᐃᕿᐅᑎᓄᑦ ᑕᕝᕙ ᖃᒧᑎᑐᖃᐅᔭᖃᖅᐸᓚᐅᖅᐳᑦ ᐃᕿᐅᓯᖅᓱᕐᓃᓐᓇᐅᓕᕋᓗᐊᖅᖢᑎᒃ ᐱᓇᐃᔭᕋᓱᒃᖢᑎᒃ, ᐱᓇᐃᒃᑯᓯᕋᓱᒃᖢᑎᒃ ᒫᓐᓇᑐᑦ ᓱᓕ, ᒫᓐᓇ ᓱᓕ ᑕᐃᒪᓐᓇᐃᖃᑦᑕᖅᐳᑦ. ᒫᓐᓇᓕ ᒪᑯᓂᖓ ᓵᓐᓂᖅᓴᑯᓗᖕᓂᒃ ᖃᒧᑎᖃᖃᑦᑕᓕᕐᒪᑕ ᐅᕿᓐᓇᓱᒧᑦ. ᓱᕋᒃᓴᕋᐃᑦᑐᑯᓗᐃᑦ ᑕᒪᑦᓴ ᕿᒻᒥᓄᑦ ᑕᐃᔅᓱᒪᓂᐅᒃᐸᑦ ᐅᓯᖅᓱᐊᖅᖢᓂ. ᒫᓐᓇ ᑕᐃᒪᓐᓇᐃᓕᖅᐳᑦ. ᖃᒧᑎᒃᓴᖃᖅᐸᓚᐅᕐᒪᑕᓕ ᑕᒪᒃᑯᓂᖓ ᖃᒧᑎᒃᓴᐅᕙᒃᑐᓂᒃ ᑭᓯᐊᓂᑦᑕᐅᖅ ᕿᔪᐊᖅᓲᓂᖓ ᖃᒧᑎᒃᓴᖅᑖᕆᓕᖅᖢᓂᑦᓱ ᕿᔪᐊᖅᓱᒃ ᐅᓇ ᒪᓐᓇ ᓱᕋᒃᓴᕋᐃᙱᓐᓂᖅᓴᖅ ᓯᐅᑦᑎᐊᕋᓱᒃᖢᑎᒃ ᖃᒧᑎᒃᓴᖅᑖᓕᖅᑐᑦ ᑕᐃᒪᓐᓇ ᐱᕙᓚᐅᖅᑐᑦ. ᖃᐅᔨᒪᓕᕋᒥᒃ ᖁᑦᓯᒃᑐᓪᓗ ᖁᑦᓯᙱᓐᓂᖅᓴᐅᔪᓪᓗ ᑕᒪᒃᑯᐊ ᖃᐅᔨᓯᑦᑎᐊᖅᖢᓂᒋᑦ ᑕᕝᕙ ᖃᒧᑎᑐᖃᐅᔭᖃᖅᐸᒃᑐᕈᓘᓚᐅᖅᑐᖅ ᐃᓚᖏᑦ ᓱᖃᑯᕈᔫᙱᑦᑐᓂᒃ ᕿᒻᒥᖃᑦᑎᐊᕋᓗᐊᖅᖢᑎᒃ. ᐊᕐᕕᐅᓴᐅᓂᖏᑦ ᐊᒡᓕᕈᐃᓐᓇᖏᑦ ᐱᕐᕌᕆᔭᐅᕙᓚᐅᖅᐹᑦ? ᐄ. ᑕᒪᑦᓴ. ᐄ, ᐊᒡᓕᕈᐃᓐᓈᓗᖏᑦ. ᒫᙵᑦ ᑐᓕᒪᕐᒥᒃ ᐱᕐᕌᖃᖅᑐᖃᓚᐅᖅᓯᒪᖅᑰᓚᐅᙱᓚᖅ ᓲᕐᓗᒪ ᐊᒃᖡᕈᕕᓂᐊᓗᖏᑦ ᑕᑭᔪᐊᓘᖃᑦᑕᓚᐅᕐᒪᑕ. ᒪᓐᓇ ᐊᑕᐅᓯᖅ ᐃᒡᓗᐊ ᑐᑭᓯᐊᖅᑭᓪᓗᓂ, ᐃᒡᓗᐊ ᐊᓂᖓᓪᓗᓂ, ᑕᒪᓐᓇ ᐊᓂᖓᓂᐊᓗᐊ ᓯᓪᓕᐊᓘᓪᓗᓂᓗ ᖁᓗᓲᓂᐊᖅᑕᐅᕗᖅ, ᐃᓚᒐᓗᐊᖓ ᑕᒪᔾᔭ ᓯᐊᖅᑭᓐᓂᖔᖓ ᒪᓐᓇ ᐊᒡᓘᓂᕋᖅᑕᐅᓪᓗᓂ. ᐊᒡᓘ. ᐄ, ᐊᒡᓗᐊᒎᖅ. ᐊᒡᓗᐊᓗᒃ ᐃᒪᓐᓇ. ᐊᒡᓘᓂᕋᖅᑕᐅᔪᖅ ᑕᒪᓐᓇ. ᖁᓗᓱᐊᑕ ᐃᓚᒐᓗᐊᖓ ᑐᑭᓕᐊᕐᓂᖔᖓ ᑕᒪᓐᓇ ᐊᒡᓗ. ᖃᓄᕐᓕ ᑕᒪᓐᓇ ᓈᒻᒪᒃᐸᑦ ᖃᒧᑎᒨᑦ ᐃᒡᓗᐃᓐᓇᖅ? ᐋᒃᑲ, ᐅᐃᒍᓕᕇᒋᐊᖃᓚᐅᕐᒥᔪᖅ ᐃᒡᓗᐃᓐᓇᖅ. ᐃᒡᓗᒌᒃᐸᑎᒃ, ᐊᒡᓕᕈᐊᓘᑉ ᐃᒡᓗᒌᒃᐸᑎᒃ, ᖃᒧᑏᓐᓄᑦ ᐃᒡᓗᒌᓐᓄᑦ, ᖃᒧᑏᓐᓄᑦᑕᐅᖅ ᐃᒡᓗᒌᓐᓄᑦ, ᐃᒡᓗᒌᓕᖅᑎᑕᐅᓗᓂ ᐅᐃᒍᖃᑐᐃᓐᓇᖅᖢᓂ, ᑕᑯᕙᓚᐅᕐᒥᔪᖓᓕ ᐃᓚᖏᑦ ᐅᐃᒍᓂᖅᓴᙱᑦᑐᐊᓗᖕᓂᒃ ᕿᑎᖓᒍᑦ ᐅᐃᒍᓐᓂᑐᐊᖃᖅᖢᓂ ᐃᓐᓇ ᐱᐅᙱᕈᔪᖕᓂᖅᓴᐅᒐᓗᐊᕐᒥᒃ ᐃᖅᑯᖔᖓ. ᐊᑕᐅᓯᕐᒥᒃ ᐸᓗᐊᓗᒃ, ᐊᑕᐅᓯᕐᒥᐅᖅᑰᖅᑐᖅ ᐅᐃᒍᓐᓂᖃᖅᖢᑎᒃ ᐅᒥᐊᖅᑕᐅᑕᐅᒐᓗᐊᖅ ᑕᐃᒪᓐᓇ. ᑕᑯᕙᓚᐅᖅᑕᒃᑲ ᑕᒪᒃᑯᓂᖓ ᐊᒡᓗᐊᓗᖕᓂᒃ ᑕᑭᔪᕐᓘᖕᒪᑕ ᐃᓛ. ᖃᓄᖅ ᑕᒪᓐᓇ ᐊᒡᓕᕈᐊᓗᒃ ᐃᓗᐃᑦᑑᓪᓗᒍ ᐃᓕᔭᐅᓪᓗᓂ ᑕᒪᓐᓇ ᐊᒡᓗᐊᓘᓂᕋᖅᑕᐃᑦ? ᐋᒃᑲ, ᓯᓇᔭᐅᑦᑎᐊᖅᖢᓂ. ᐃᒪᓐᓇ ᐱᖅᑳᒃᓴᒧᑦ ᐅᓚᒫᕆᔭᐅᓪᓗᓂ, ᐱᖅᑳᓪᓗᐊᕆᔭᐅᓕᖅᖢᓂ. ᓇᓕᒧᒃᑕᐅᓇᓂ ᐃᑯᖓ ᑭᐊᑖᓕ ᐊᑦᑕᖅᑐᓂᐅᓪᓗᓂ ᐅᑎᒧᑖ ᐃᑯᖓ ᓱᓗᖅᑭᖓᐅᔭᑦᑎᐊᖅᖢᓂ. ᑕᑦᑐᕿᑖᕈᒥᓇᓚᐅᙱᑦᑐᓪᓕ ᐃᒃᑯᐊ ᐃᓄᖕᓂᒃ ᓴᓇᔭᐅᔪᑦ. ᑕᒪᓐᓇ ᐅᓚᒫᕆᔭᐅᓪᓗᓂ ᐋᖅᑭᑦᑎᐊᖅᖢᓂ ᑕᒪᓐᓇ ᐃᒪᓐᓇᓕ ᓱᖓᕌᖓᒥ ᑕᒪᔾᔭ ᐱᖅᑳᕆᑦᑐᖅ. ᖃᓄᕐᓕ ᓄᖑᓴᕋᐃᑎᒋᓚᐅᖅᐸᑦ? ᓄᖑᓴᕋᐃᔪᐊᓚᐅᙱᑦᑐᐊᓗᐃᑦ ᐊᐳᑕᐃᑦᑐᖅᓯᐅᑕᐅᖃᑦᑕᙱᖦᖢᑎᒃ ᐊᒻᒪᓗ ᐅᔭᕋᒃᑕᖃᑕᓗᐊᖅᑕᐃᓕᒪᔭᐅᑦᑎᐊᖅᖢᑎᒃ ᐅᔭᕋᒃ ᑕᐱᓪᓚᒃᐸᒃᑲᓗᐊᖅᖢᑎᒃ. ᐊᑯᓂᑲᓪᓚᕈᓗᒃ ᐃᓚᖏᑦ ᐱᖅᑳᖃᖅᐸᓚᐅᖅᐳᑦ. ᒪᑯᑎᑐᓇᖅ ᐱᖅᑳᕆᓕᖅᑕᑦᑎᑐᑦ. ᑕᐃᒪᓐᓇ ᐱᐊᒃᐹᓲᔭᖅᑐᐊᓐᓅᓚᐅᖅᑐᑦ. ᒐᓗᐊᑦᑕᐅᖅ ᐃᒃᑯᐊ ᐊᓐᓂᕆᔭᐅᓂᑯᒧᑦ ᐅᔭᕋᒃᓯᐅᑕᐅᑦᑕᐃᓕᒪᔪᐊᓘᖃᑦᑕᓚᐅᖅᑐᑦ. ᑕᐃᒪᓕ ᖃᖓᑭᐊᖅ ᐊᑐᕈᓐᓃᕐᓂᖅᐸᑦ? ᖃᖓᑦᓯᐊᕈᓗᒃ ᑕᒪᒃᑯᐊᖑᓕᖅᑎᓪᓗᒍ ᒫᓐᓇ ᓂᐅᕕᕐᕕᖕᒥ ᐱᖅᑳᖅᑖᖑᖃᑦᑕᓕᖅᑐᑦ ᑕᒪᒃᑯᐊᖑᓕᖅᑎᓪᓗᒋᑦ ᐊᑐᕈᓐᓃᓕᑕᐃᓐᓇᖅᐳᑦ ᐊᑐᕐᓂᖅᓵᑐᖃᐅᔭᓚᐅᖅ ᓱᖓᕋᓗᐊᖅᖢᑎᒃ. ᐊᑐᕈᓐᓃᓕᑕᐃᓐᓇᓚᐅᖅᐳᑦ. ᐊᕐᕌᒍᖃᑦᓯᐃᓐᓇᐸᓗᔭᐃᑦ ᐊᑐᕈᓐᓃᖅᓯᒪᓕᖅᐳᑦ. ᓯᕗᓪᓕᖅᐹᒥᒃ ᐊᐱᖅᑯᑎᒃᓴᖃᖅᑐᖓ ᖃᔅᓯᓂᒃ ᖃᒧᑎᖃᓲᖑᕙᑦ ᐃᓄᐃᑦ, ᐃᓄᖓ ᑕᐅᓯᖅ? ᐃᓄᖓ ᑕᐅᓯᖅ. ᐃᒪᓐᓇ ᖃᒧᑎᖃᕈᕕᑦ ᓈᒻᒪᒃᑐᖅ. ᖃᒧᑏᒃᑭᒃ ᐊᐅᓪᓛᕈᑎᒃᓵᒃ, ᐅᐱᕐᖓᒃᓵᖅᓯᐅᑎᒃᓵᒃ ᑕᑭᔫᓪᓚᖅᐳᖅ. ᑕᑭᔫᒐᒥᒃ ᐅᐱᕐᖓᒃᓵᖑᖅᐸᑦ ᐊᑐᓛᑐᐃᓐᓇᕋᕕᒋᒃ ᐅᕝᕙᓘᓐᓃᑦ ᐅᓯᒃᓴᖃᕐᓂᐊᖅᑰᕌᖓᕕᑦ ᐊᑐᓚᐅᖅᐸᒃᑲᓗᐊᕐᓗᒋᑦ. ᓇᐃᓐᓂᖅᓵᒃ ᑕᒪᒃᑯᐊ ᑕᕝᕙᓂ ᓄᓇᓕᖕᓂ ᓱᓕᐊᕈᑎᒋᖃᑦᑕᕐᓗᒋᑦ ᐊᑲᐅᑦᑎᐊᕐᒪᑦ. ᒪᕐᕉᖕᓂᒃ ᖃᒧᑎᖃᖅᖢᓂ ᐃᓄᖓ ᑕᐅᓯᖅ ᓈᒻᒪᖕᓂᖓᓂᒃ ᖃᐅᔨᒪᓪᓗᖓ. ᒫᓐᓇᒃᑯᑦ ᐊᔪᖅᓴᖅᐸᙱᓐᓂᖅᓵᓘᓕᕋᔅᓯ. ᓇᐃᑦᑐᑯᓗᖃᕈᒪᒍᔅᓯ, ᓇᐃᑦᑐᑯᓗᖃᕈᓐᓇᐅᔮᖅᑐᓕᖅᖢᓯᓗ. ᑕᐃᒪᐃᑦᑕᖅᐳᖅ. ᒪᕐᕉᖕᓂᒃ ᖃᒧᑎᖃᖅᑐᑦ ᖃᐅᔨᓯᒪᔭᒃᑯᑦ ᑕᕝᕘᓇ. ᑕᐃᒪᓐᓇᓗ ᐃᓗᐊᕐᓂᖓ ᖃᐅᔨᓯᒪᔭᕋ. ᖃᓄᕐᓕ ᑕᐃᒃᑯᐊ ᖃᒧᑏᒃ ᑕᑭᔫᒃ, ᖃᓄᕐᓕ ᐱᕐᕌᖃᕆᐊᖃᓲᖑᓚᐅᖅᐸᑦ? ᑕᐃᔅᓱᒪᓂᒃᑲᓐᓂᕐᓕ ᓱᖅᑯᐃᓱᓕᓵᖅᑲᐅᓂᕐᒪᑦ ᖃᓂᒋᔮᒍᑦ ᓴᐅᓂᐃᓐᓇᕐᒥᒃ ᑕᑭᔪᐃᑦ ᐊᐅᓪᓛᕈᑎᒃᓴᐃᑦ, ᐅᐱᕐᖓᒃᓵᖅᓯᐅᑎᒃᓴᐃᑦ, ᓴᐅᓂᕐᒥᒃ ᐱᕐᕌᖃᖅᑎᑕᐅᔪᑦ ᖃᐅᔨᕙᓚᐅᖅᑕᒃᑲ. ᑕᐃᒃᑯᐊᓕ ᓴᐅᓂᖅ ᓇᑭ ᐱᔭᐅᕙᖕᓂᖅᐸᒃᑭᐊᖅ? ᑕᒪᓐᓇ ᓂᐊᖁᐊᕕᓂᖃᐅᖅᑐᐊᓘᒐᓗᐊᖅ ᐊᒡᓗᖅᓯᐊᕐᕕᐅᔪᓐᓇᖅᑰᔨᙱᒻᒪᑦ. ᑕᐅᕙᖓᓕ ᑐᓄᓂᕈᓯᕐᒥᒃ ᐱᕐᕌᒃᓴᖅᓴᖅᖢᑎᑖᖅᐸᒃᑐᓂ ᖃᐅᔨᒪᓚᐅᖅᖢᖓ. ᐊᓯᖏᓐᓂᒃ ᓴᐅᓂᕕᓂᖅᑕᖃᒐᓛᖕᒪᑦ ᐊᓯᖏᓐᓂᒃ ᐱᔪᖃᖅᐸᒃᑐᒃᓴᐅᒐᓗᐊᕐᓂᕆᕗᖅ. ᑕᐅᕙᖓᓕ ᖃᐅᔨᒪᓕᖅᑎᓪᓗᖓ ᑐᓄᓂᕈᓯᕐᒥᒃ ᐱᕙᖕᓂᑰᓚᐅᖅᐳᑦ. ᖃᓄᒃᑭᐊᖅ ᐱᕐᕌᖏᖅᑲᐃ, ᖃᓄᕐᓕ ᓴᓇᔭᕆᐊᑐᑎᒋᕙᑦ ᐱᕐᕌᖏᑦ ᑕᐃᒃᑯᐊ ᓴᐅᓂᖅ? ᐃᓪᓗᐊᙱᑦᑐᕈᓘᒐᓗᐊᕋᒥ ᓴᓇᔭᕆᐊᑐᔪᕈᓗᒃ ᖃᐅᔨᓯᒪᓪᓗᒍ. ᓴᓇᓂᐊᓕᕈᕕᐅᒃ ᐱᕐᕌᒃᓴᖅᑖᕋᓱᖕᓂᕈᕕᑦ ᓴᐅᓂᕐᒥᒃ ᓴᓇᓂᐊᓕᕈᕕᐅᒃ ᕿᐅᒃᑲᖅᓯᐊᕆᕈᓗᒡᓗᒍ ᐊᒃᖢᓈᕐᒧᓪᓕ ᕿᐳᑕᖃᖅᖢᒍ ᐃᒪᓐᓇ ᐊᑦᑕᕐᓇᙱᑦᑐᒧᑦ ᓯᓕᑦᑐᒧᑦ. ᕿᐳᑕᖃᖅᖢᒍ ᐋᖅᑭᒃᑕᐅᓕᖅᐸᓚᐅᖅᓯᒪᖕᒪᑦ. ᑖᓐᓇ ᐅᐃᕐᓂᖓᑕ ᐱᕐᕌᒃᓴᖓ ᐃᒡᓗᖔᖓᓄᓪᓗ ᓂᐅᖓᓪᓗᓂ ᐸᓂᕈᓂ ᓇᐱᓇᔭᕐᒪᑦ ᖃᐅᓯᕐᔫᒥᕈᓗᑐᐊᕈᓂ, ᖃᐅᓯᕈᓂ ᐃᓛ ᖃᐅᓯᖅᓯᐊᕆᔭᐅᔫᒥᒍᓂ ᐋᖅᑭᒃᑕᐅᓇᓱᓕᕐᓗᓂ ᐃᓪᓗᐊᕐᓂᖅᓴᐅᔪᖅ. ᖃᓄᕐᓕ ᑕᐃᓐᓇ ᐅᖃᐅᓯᕆᒋᐊᒃᑲᓐᓂᕈᓐᓇᖅᐱᐅᒃ ᕿᐳᑕᖅ, ᑭᓱ ᕿᐳᑕᖅ? ᐄ, ᐊᓕᖃᖅᐸᓚᐅᖅᓯᒪᓪᓚᕋᑦᑕ ᐊᒃᖢᓈᓂᒃ. ᒫᓐᓇ ᓱᓕ ᐊᓕᖃᕋᓱᒃᐸᒃᑐᑦ ᐊᒃᖢᓈᓂᒃ. ᐊᒃᖢᓈᖅ ᓂᙳᔪᒥᓇᕆᑐᐊᕈᕕᐅᒃ ᑕᒪᔾᔭ ᐃᒧᓗᒍ ᐃᒻᒧᖅᑐᓈᕐᔫᒥᓗᒍ ᑕᐱᖅᑯᑕᕇᒃᓱᕐᓗᒍ ᐅᐃᕐᓂᖓᓄᑦ ᑕᕝᕗᖓ ᕿᐳᑕᓕᐅᑎᓪᓚᖅᐸᑦ ᑕᐃᓐᓇ ᐃᖅᑯᒃᓴᖓ ᖃᖓᑕᔪᐊᓘᓕᖅᐳᖅ. ᐅᐃᕐᓂᒃᓴᖓ ᑖᓐᓇ ᐊᒃᑐᕋᒥ. ᑕᕝᕙ ᑖᓐᓇ ᑭᑭᐊᒃᑕᐅᒍᓂ, ᐊᑕᐅᓯᐅᙱᑦᑐᒥ ᑭᑭᐊᒃᑕᐅᓗᓂ ᒪᐅᓇᒃᑲᓐᓂᖅ ᑭᖑᓂᒃᑲᓐᓂᐊᒍᑦ ᓇᐳᖃᖅᑐᒃᑯᑦ ᕿᐳᑕᓕᓪᓚᓕᕋᔭᕆᕗᖅ. ᑭᖑᒧᒃᐸᓪᓕᐊᓗᒍ ᑕᐃᑯᖓ ᑕᒪᓐᓇ ᑐᑭᓕᐊᖅᓯᑎᓯᒪᓇᓱᒡᓗᒍᓗ ᐱᕐᕌᒃᓴᖅ ᐃᓕᖅᑭᙱᑦᑐᕈᓘᒐᓗᐊᕐᒪᑦ. ᑕᒪᓐᓇ ᓂᐅᖓᓂᖓ ᖁᓗᓲᙱᑦᑐᖅ, ᒪᓐᓇ ᓯᓚᑎᐅᙱᑦᑐᖅ. ᐊᒡᓕᕈᕈᓘᑉ ᐃᓗᖔᖓ ᐱᕐᕌᒃᓴᑦᑎᐊᕙᐅᓂᕆᔭᖓ ᐱᕐᕌᕆᔭᐅᓇᓱᒃᑐᖅ ᖃᐅᔨᓯᒪᓪᓚᕋᒃᑯ. ᑕᒪᓐᓇ ᐃᓗᖔᖓᐅᒐᒥ ᐃᒡᓗᖔᖓᓄᑦ ᓂᐅᖓᒐᓗᐊᕐᒪᑦ. ᐊᒃᖢᓈᕐᒧᑦ ᑕᒪᑐᒧᖓ ᕿᔪᐊᕐᔪᖕᒥᒃ ᐃᒪᓐᓇᓘᓐᓃᑦ ᐅᓚᒪᐅᑎᐅᑉ ᐃᑉᐳᐊᓂᒃ ᓯᓇᕐᔪᖃᙱᓪᓗᒍ ᓱᑲᑦᑎᔾᔪᑎᖃᕋᔭᖅᐳᑎᑦ. ᑖᓐᓇ ᕿᕝᕕᓕᕈᕕᐅᒃ ᑐᓐᓂᖓ ᑐᑦᓴᕆᐊᒃᓴᖓᓂᒃ ᖃᐅᔨᓴᖅᓯᒪᓗᒍ ᐊᓱᐃᓛᒃ ᑐᑉᐸᑦ ᑕᕝᕙ ᑭᑭᐊᒋᐊᖃᓕᖅᐳᖅ. ᑖᑦᓱᒪ ᑭᑭᐊᒃᓯᒪᔫᑉ ᑭᖑᓂᕐᔪᐊᐸᓗᐊᒍᑦ ᖃᓂᒋᓗᐊᙱᑕᖓᒍᑦ ᕿᐳᑕᓕᕋᔭᖅᑐᖅ. ᑭᑭᐊᒃᑐᕐᓂᐊᖅᑐᖅᑕᐅᖅ ᐅᓇ ᑖᑦᓱᒪ ᕿᐳᑕᐅᓂᕋᖅᑕᒪ ᓯᕗᓂᖔᖓ ᑭᑭᐊᒃᑐᕆᐊᖃᓕᖅᐳᖅ. ᑕᕝᕙ ᑭᑭᐊᒃᑐᕇᖅᐸᑦ ᑖᓐᓇ ᕿᐳᑕᖓ ᐲᕐᓗᒍ ᑭᖑᕙᒃᑲᓐᓂᕐᓗᒍ ᐊᒻᒪ ᓱᓕ ᑕᐃᒪᓐᓇ ᐋᖅᑭᖕᓂᐊᕆᕗᖅ. ᐊᐱᕆᓂᐊᖅᑕᒋᑦ, ᖃᓄᕐᓕ ᖃᒧᑎᓂᒃ ᐃᓕᓐᓂᐊᓚᐅᖅᓯᒪᕕᑦ ᓇᑭᑦ? ᐅᕙᖓ ᓇᖕᒥᓂᖅ ᑕᐅᑐᖕᓂᒃᑯᑦ ᐃᓕᓐᓂᐊᒻᒪᕆᒃᓯᒪᙱᓐᓇᒪ. ᐊᑕᐅᓯᖅ ᑭᓯᐊᓂ ᖃᒧᑎᖏᑦ ᐱᐅᒋᒐᒃᑭᑦ ᐊᐱᕆᓚᐅᖅᓯᒪᔭᕋ. ᓇᖕᒥᓂᖅ ᖃᐅᔨᒪᓇᓱᖕᓂᒃᑯᑦ ᑕᐃᒪᓐᓇᑐᐊᖅ ᖃᒧᓯᐅᕋᓱᕈᓘᔭᕈᓐᓇᕋᒪ. ᖃᔅᓯᓂᒡᓕ ᖃᒧᑎᖃᓲᖑᕕᓯ ᐅᕝᕙᓗᒃᐱᓯ ᑕᐃᔅᓱᒪᓂ? ᕿᒻᒥᖃᖅᐸᓱᖓᖅᑎᓪᓗᑕᓕ ᑕᐃᔅᓱᒪᓂ ᒪᕐᕈᓪᓚᕇᒃ ᑭᓯᐊᓂ ᖃᒧᑎᖃᕈᓐᓇᖅᐸᓚᐅᖅᓯᒪᔪᒍᑦ. ᑕᑭᔫᒡᓗ ᓇᒧᙵᐅᕐᔪᐊᕌᕐᔪᒋᐊᑐᐊᕋᒥᒃ ᑕᑭᔫᖕᓂᒃ ᑭᓯᐊᓂ ᖃᒧᑎᖃᖅᑐᑎᐅᕙᓚᐅᖅᓯᒪᖕᒪᑦ ᒐᑉᑕ. ᐊᒻᒪ ᑕᕝᕙᓂ ᑕᑯᓴᐃᕌᕐᔪᑐᐃᓐᓇᕆᐊᒥᒡᓗ ᒫᓂ ᑕᕝᕙᓂ ᓄᓇᓕᐅᑉ ᓯᓚᑖᓄᑦ ᐊᐃᓇᓱᐊᕌᕐᔪᑐᐃᓐᓇᕐᓂᕐᒥ ᓇᐃᓐᓂᖅᓴᓂᒃ ᐊᑐᖅᐸᓚᐅᖅᓯᒪᖕᒥᔪᒍᑦ. ᖃᓄᕐᓕ ᑕᐃᒃᑯᐊ ᐱᕐᕋᖃᖅᐸᓚᐅᖅᐸᑦ ᖃᒧᑎᒋᔭᓯ ᑕᑭᔫᒃ ᑕᐃᒃᑯᐊ? ᑕᒪᕐᒥᒃ ᐃᔾᔪᖅᓯᓇᑦᑑᓚᐅᙱᑦᑐᐊᓘᖕᒪᑦ ᑕᐃᓐᓇ ᐊᑖᑕᒋᓚᐅᖅᓯᒪᔭᕋ. ᓴᐅᓃᓐᓈᓗᖕᓂᒡᓕ ᐱᕐᕋᖃᖅᐸᓚᐅᖅᓯᒪᒐᓐᓄᒃ. ᑕᐃᓐᓇᓗ ᐃᑦᑑᓪᓗᓂ ᐅᕙᖓ ᐱᕈᖅᓴᕝᕕᒋᔭᕋ ᑕᐃᓐᓇ. ᐊᕐᕕᐅᓪᓕ ᓴᐅᓂᕕᓃᓐᓈᓗᖏᓐᓂᒃ ᐱᕐᕋᖃᖅᐸᓚᐅᖅᓯᒪᖕᒪᑦ. ᓇᑭᓪᓕ ᐱᕐᕋᖃᖃᑦᑕᕐᓂᖅᐱᓯ? ᑕᐅᓇᖓ ᐃᖅᑲᖓᓂ ᐋᒃᑲᓕ. ᓄᓇᒥ ᑕᒫᙵᑦ ᓇᓗᓇᙱᑦᑐᐊᓘᖕᒥᖕᒪᑕ ᐅᒐᓗᐊᖅ ᑕᒫᓂᓕ ᐃᔾᔪᐃᑦᑐᒥ ᑕᒪᔾᔭ ᑕᑯᒃᓴᐅᔪᐊᓘᕗᖅ ᐃᔾᔪᐊᓗᒃ, ᐃᔾᔪᑐᐊᕌᓗᒃ. ᐅᓈᕐᒧᑦ ᖃᐅᔨᒪᔭᐅᖑᔮᕐᔪᒃ, ᖃᐅᔨᓴᖅᑕᐅᒐᒥ, ᖃᐅᔨᔭᐅᒐᒥ. ᓄᓇᒥ ᑕᒫᙵᑦ, ᓄᓇᐅᑉ ᖄᖓᑕ ᐊᑖᕐᒥ. ᖃᓄᕐᓕ ᐲᔭᖅᑕᐅᖃᑦᑕᓚᐅᖅᐸᑦ? ᐊᕿᔭᖅᑐᖅ. ᐳᐊᕿᓯᒪᑦ ᐲᔭᖅᖢᒋᑦ. ᕿᕿᓗᐊᕌᖓᑦ ᐅᐱᕐᖔᖓᓂᒃ ᓴᖅᑭᑕᐅᓇᓱᓕᖅᐸᓚᐅᖅᓯᒪᖕᒪᑕ. ᕿᕿᓗᐊᕌᖓᑦ ᑕᐃᒪᓐᓇ ᐲᔭᒃᑲᓐᓂᖅᐸᒃᖢᓂ ᐊᐅᒃᐸᓪᓕᐊᓪᓗᓂ. ᐊᓱᐃᓛᒃ ᑕᐅᓐᓇ ᐊᑖ ᕿᕿᔪᒧᑦ ᑐᙵᔪᐊᓘᖕᒪᑦ ᐲᔭᒃᑲᓐᓂᖅᐸᒃᖢᓂ ᐊᕘᓇᐅᔭᖅᖢᓂ ᐃᑭᐅᕋᖅᓯᒪᕐᓚᐸᓘᔭᓕᖅᐸᓚᐅᖅᓯᒪᔪᖅ ᐳᐊᕿᓯᒧᑦ. ᐲᔭᒃᑲᓐᓃᓐᓇᖅᐸᒃᖢᒍ ᑕᐃᒪᓐᓇ ᐊᓱᐃᓛᒃ ᓯᕿᓂᕐᒧᑦ ᐊᐅᒃᑕᐅᒐᒥ ᐊᓂᑦᑐᓐᓇᖅᓯᒪᓚᐅᖅᓯᒪᔪᖅ. ᓇᓂ ᑕᐃᒪᐃᑦᑐᖃᖅᐸᓚᐅᕐᒪᑦ? ᑕᒫᓂ ᖃᐅᔨᒪᔭᖃᓚᐅᙱᓐᓇᒪ, ᑕᒫᓂᓗ ᖃᐅᔨᓴᖅᑐᖃᓗᐊᖅᓲᖑᖅᑰᙱᖦᖢᓂ ᐊᕙᓂ ᑭᓯᐊᓂ ᐋᑎᒃᐸᐃᒥ ᑕᐅᕙᓂ ᐊᑭᓐᓇᖔᖓᓂ ᑕᐅᕙᓂ ᑕᐅᕙᙵᖔᕐᓕ ᑭᓯᐊᓂ ᐱᕐᕋᒃᓴᖅᑖᖅᐸᓚᐅᖅᓯᒪᒐᑦᑕ. ᐊᑭᓐᓇᖔᖓ ᓇᐅᒃ? ᐊᑭᓐᓇᖓ. ᐊᑭᓐᓇᖓ. ᒫᙵᑦ ᐱᐅ. ᐃᑭᕋᓵᖅᑐᖅ ᒥᒃᓵᓂ. ᑲᖏᖅᖢᐊᓗᒃᑕᐅᓐᓇ ᐅᐊᖕᓇᒧᑦ ᑐᑭᖓᔪᕈᓘᖕᒪᑦ. ᐄ ᑕᒫᙵᑦ. ᑕᐃᒃᑯᐊᓕ ᓇᐃᑦᑐᖅ ᖃᓄᕐᓕ ᐱᕐᕋᖃᖃᑦᑕᓚᐅᖅᐸᑦ? ᑕᐃᒪᓐᓇ ᓱᓕ. ᓴᐅᓂᕐᓂᒃ. ᐄ, ᓴᐅᓂᕐᓂᒃ ᓱᓕ. ᑕᐃᒪᙵᓗᒃᑖᖅ ᐱᖓᔫᑎᖃᓕᖅᑎᓪᓗᒋᓪᓕ ᑭᓯᐊᓂ ᖃᐅᔨᒪᓕᓚᐅᖅᓯᒪᒐᒪ. ᓴᐅᓂᓐᓇᕐᓂᒃ ᐱᕐᕋᖃᖅᐸᓚᐅᖅᓯᒪᔪᑦ. ᐅᓄᙱᑦᑐᑦ ᓴᕕᓖᑦ ᖃᒧᑎᒃ ᐊᑐᖅᐸᓚᐅᕐᒥᔪᒐᓗᐊᖅ ᓴᕕᓕᖕᓂᒃ ᑭᓯᐊᓂ ᖃᓪᓗᓈᓂᒃ ᑕᒫᙵᑦ ᓂᐅᕕᖅᑕᐅᓂᑯᓂ. ᑕᐃᒃᑯᐊᓕ ᓴᐅᓃᑦ ᓂᐅᕕᐊᖃᖃᑦᑕᓚᐅᙱᑦᑐᖅ? ᐄᑦᑎᐊᖅ ᓂᐅᒐᑦᑕᓕ. ᐄ ᓇᖕᒥᓂᕐᓗ ᑕᒫᙵᑦ ᓄᓇᒥ. ᓄᓇᑦᑕ, ᓄᓇ ᑕᒪᓐᓇ ᐊᓯᑦᑕ ᓄᓇᖁᑎᒋᖅᑰᔨᓚᐅᙱᒻᒪᒍ ᑕᒫᙵᑦ, ᑕᒫᙵᑦ ᐱᓪᓗᑎᒍ ᓄᓇᒥ. ᑎᒡᓕᒐᓱᒋᓚᐅᙱᑦᑐᖓᓕ. ᑕᐃᒃᑯᐊ ᓴᐅᓃᑦ ᑭᓲᓐᓂᖅᐸᑦ, ᑭᓱᒋᓂᐅᕙᑦ? ᐊᕐᕕ. ᐊᕐᕕ. ᐊᕐᕕᐅᑉ ᓴᐅᓂᖏᑦ. ᓴᐅᓂᑐᐃᓐᓇᖏᑦ? ᐋᒃᑲ. ᐊᒡᓗᖏᒡᒎᖅ, ᐊᒡᓗᐊᓗᒎᖅ ᑕᒪᐃᓴ. ᒫᓐᓇ ᐅᖃᕈᓐᓇᖅᑐᒍ ᐊᒡᓕᕉᓂᕋᕐᓗᒍ, ᐊᒡᓕᕉᖅᑰᔨᙱᑦᑐᐊᓗᐃᑦ. ᐊᒡᓗᐊᓗᒎᖅ ᑕᒪᐃᓴ, ᐱᕐᕋᒃᓴᖅ ᑕᒪᐃᓴ. ᑕᒪᓐᓇ ᓯᐊᖅᑭᖕᓂᖔᖓ ᓂᐅᖓᓪᓚᕐᒪᑦ. ᓯᐊᖅᑭᖕᓂᖔᖓ ᑕᒪᓐᓇ ᑕᒪᐃᓴ ᐱᕐᕋᒃᓴᓕᐊᖑᕙᓚᐅᖅᓯᒪᔪᖅ. ᑕᐅᕙᓐᓇ ᐊᒻᒪ ᐱᕐᕋᒃᓴᓪᓗᐊᕌᓗᒐᓗᐊᖅ ᓂᐅᖓᔮᖅᑐᐊᓘᖕᒪᑦ ᑐᓕᒫᕌᓗᒃᓲᕐᓗ ᐊᒃᑐᖅᑐᐊᕕᓃᑦ ᑕᐃᒃᑯᐊ ᑕᑭᔪᐊᓘᖕᒪᑕ. ᑕᒪᐅᓇ ᐃᑭᐊᖅᑕᐅᓪᓗᓂ ᑕᐅᕙᓐᓇᓕ ᖁᓗᓲᓂᕋᖅᑕᐅᖕᒪᑦ ᐊᓂᖓᓂᖅᓵᓗᒃ ᓯᓪᓕᐅᓂᖅᓴᐅᓗᐊᖅᖢᓂᓗᒎᖅ ᐊᑐᖅᑕᐅᒐᔪᙱᓐᓂᖅᓴᐅᓚᐅᖅᓯᒪᔪᖅ. ᐱᐊᒃᓴᐅᑎᖃᕈᒪᕙᓚᐅᖅᓯᒪᓐᓂᕐᒥᖕᒪᑕᑦᑕᐅᖅ ᓲᖃᐃᒻᒪ. ᖃᓄᕐᓕ ᑕᐃᒃᑯᐊ ᖃᒧᑏᑦ ᐱᔭᕆᑦᑐᑎᒋᓚᐅᖅᐸᑦ ᓴᓇᓇᓱᒃᖢᒋᑦᑎᐊᖅ? ᖃᒧᑎᓪᓚᑦᑖᓪᓕ ᑕᒪᒃᑯᐊ ᕿᔪᐊᕐᔪᒃ ᑭᑭᐊᖕᓄᓪᓗᓯᒪᙱᓱᖓᕌᖓᒥ ᓄᑖᖅ ᓴᓇᔭᐅᓇᓱᒃᖢᓂ ᐱᔭᕆᑐᓗᐊᖅᑲᐅᓚᐅᙱᑦᑐᑦ ᐱᓇᔫᑎᖃᖅᖢᓂ. ᑭᓪᓗᕋᔮᕌᓗᖕᓂᒃ ᑕᑉᐸᑐᐊᖑᕙᓚᐅᖅᑐᒃᓴᐅᖕᒪᑦ ᑕᐃᔅᓱᒪᓂᒃᑭᑦ. ᐃᓕᖕᓂᒃ ᖃᒧᓯᐅᕈᓐᓇᖅᓯᒐᕕᑦ ᖃᓄᕐᓕ ᐋᖅᑭᑦᑎᐊᖅᓯᒪᑎᒋᓐᓇᓱᒃᖢᒋᑦ ᖃᒧᓯᐅᓲᖑᕕᑦ? ᐋᖅᑭᑦᑎᐊᖅᓯᒪᓇᓱᒃᖢᒋᑦ ᖃᒧᓯᐅᓲᖑᒐᒪ ᑕᑯᕋᓐᓂᕋᓱᒃᖢᒋᑦ ᐱᐅᒋᔭᓐᓂᒃ ᐋᖅᑭᒃᓯᒪᐸᓘᔭᕋᓱᒃᖢᒍ ᓴᓇᓲᖑᒍᑦ. ᓇᐳᖏᖅᑲᐃ ᐱᔭᕆᑐᒍᓇᐃᑦ ᖃᒧᑎᑦ? ᐄ, ᓇᐳᖏᑦ ᑕᒪᔾᔭ ᐱᔭᕆᑐᓂ. ᑕᒪᒃᑯᐊ ᓇᐳᓕᐅᓯᕐᕕᖏᑕ ᐃᓂᒃᓴᒐᓛᕈᓗᖏᑦ. ᑕᒪᒃᑯᐊ ᑕᒪᔾᔭ ᐱᔭᕆᑐᓂᐅᔪᑦ ᓴᓇᓪᓗᒋᑦ. ᑕᒪᔾᔭᑐᐊᑦ ᐱᔭᕆᑐᓂᓪᓗᐊᑖᓗᒐᓗᐊᖅ. ᖃᓄᕐᓕ ᐊᔭᓂᖅᑐᑎᒋᔭᕆᐊᖃᓲᖑᕙ ᑕᐃᒃᑯᐊ ᑕᑭᔪᑦ? ᐃᓱᒪᐃᓐᓇᑦᑎᐊᖅ. ᒫᓐᓇᓕ ᕿᒻᒥᓅᖅᐸᒍᓐᓃᖅᑐᕈᓘᒐᑦᑕ ᐊᔭᓂᖅᑐᐸᓗᒃᑐᕈᓗᖕᓂᒃ ᖃᒧᑎᖃᓲᖑᓕᖅᑐᖓ ᓲᕐᓗ ᐸᐃᒑᓚᐅᑎᓐ ᐅᑯᐊ ᑕᓪᓕᒪᐅᔪᓐᓇᖅᑐᓂᒃ ᓴᓂᒧᑦ ᑕᑭᔪᕈᑎᓕᖃᒧᑎᖃᖅᖢᖓ. ᖃᒧᑎᑦ ᓇᐳᖏᑦ ᓱᕋᔭᙱᓛᑦ? ᐋᒃᑲ. ᑕᑭᔫᓪᓗᑎᒃ ᓱᕋᒃᓴᕋᐃᑦᑐᒃᓴᖅ ᕿᔪᐊᕐᔪᑐᐃᓐᓇᐅᓪᓗᑎᒃ ᓱᕋᔪᓐᓂᖅᓴᐅᒻᒥᔪᑦ ᐊᔭᓂᖅᑐᓪᓗᑎᒃ. ᐊᔭᓂᑭᒃᖢᑎᒃ ᓱᕋᒃᐸᓪᓕᐊᖏᓐᓂᖅᓴᐅᔪᑦ. ᓱᕋᔭᙱᑦᑐᕐᓂᐊᕋᓱᒃᖢᓂᑦᑕᐅᖅ ᑭᓯᐊᓂ ᓱᕋᔭᙱᓐᓂᖅᓴᓂᒃ ᐊᔭᓂᖅᑐᔫᓂᒃ ᖃᒧᓯᐅᖅᖢᓂ ᓱᕋᔭᙱᓐᓂᖅᓴᓂᒃᑕᐅᖅ ᑭᓯᐊᓂ ᕿᔪᐊᕐᔫᒐᓗᐊᓂᒃ ᓇᐳᓕᖅᖢᒋᑦ ᐱᐅᓂᖅᓴᐅᒻᒥᒻᒪᑕ. ᖃᓄᐃᓕᖓᕙ ᑕᐃᒃᑯᐊ ᓱᕋᔭᙱᓐᓂᖅᓴᐃᑦ? ᐃᖅᑯᖓᔮᖅ. ᓱᕋᔭᙱᖃᑦᑕᐅᔭᐃᑦ ᑕᒪᒃᑯᐊ ᐊᓪᓕᕋᕕᓂᕈᓗᖏᑦ ᓱᕋᔭᙱᓐᓂᖅᐹᖁᑎᒋᒐᒃᑭᑦ ᑎᓴᒃᑕᓕᒫᓂ. ᓵᑦᑑᑎᑯᓘᒐᓗᐊᑦ ᕿᑐᑦᑐᓪᓛᓗᓪᓗᑎᒡᓗ, ᕿᑐᐃᔭᖅᖢᑎᒡᓗ ᐃᓛ. ᑕᐃᒪ ᓱᕋᔭᙱᓐᓂᖅᐹᖁᑎᒋᒐᒃᑭᑦ. ᓇᒡᕚᖅᑖᓂ ᑭᓯᐊᓂ ᓇᐳᑖᕈᓐᓇᕐᒥᔪᖓ ᑕᐃᒪᐃᑦᑐᓂᒃ. ᓇᒃᓯᐅᔾᔨᕕᐅᔾᔮᙱᓐᓇᒪ. ᖃᓄᕐᓕ ᑕᐃᒃᑯᐊ ᖃᒧᑎᑦ, ᖃᓄᕐᓕ ᐱᕐᕌᖏᑦ ᓴᐅᓂᑦᑕᐃᓐᓈᓗᖕᓂᒃ ᐱᕐᕌᖃᐅᖅᐸᓚᐅᖅᓯᒪᕙᑦ? ᐋᒃᑲᓪᓛᓗᒃ. ᓴᕖᑦ ᐊᑐᖅᑕᐅᖏᓐᓂᖅᓴᐅᕙᓚᐅᖅᓯᒪᒻᒪᑕ ᕿᒻᒥᓄᑦ. ᐊᑐᖅᑕᐅᒐᔪᖏᓐᓂᖅᓴᐅᕙᓚᐅᖅᓯᒪᒻᒪᑕ. ᐱᕐᕌᒃᓴᓂᒃ ᖃᐅᔨᕙᓚᐅᖅᓯᒪᔪᖓ ᓴᕖᒡᓗ ᒪᑯᐊ ᐃᓕᑐᐃᓐᓇᕆᐊᓘᒐᓗᐊᖅ ᐊᑐᖅᑕᐅᙱᐅᔮᕐᔪᒃᑐᖅ. ᐅᑭᐅᒻᒪᕆᒃᑯᓪᓕ ᐃᔾᔪᕐᓂᒃ ᐱᕐᕌᖃᖅᑐᓂᒃ ᖃᐅᔨᕙᓚᐅᖅᓯᒪᒻᒥᔪᖓ. ᐃᓛᓐᓂ ᑕᒫᓂᓕ ᐊᐃᕕᖃᖅᑐᒥ ᑲᐅᖕᒥᒃ ᓵᑦᑐᒥᒃ ᓵᓈᖅᖢᒍ ᑕᒪᐅᖓ ᐊᓗᐊᓂᒃ ᐃᑎᖅᑭᖅᑕᖅᑎᐊᕐᔪᒃᖢᒍ ᑭᑭᐊᒃᑐᓚᓱᖓᒐᓛᕌᕐᔪᒃᖢᒍ ᖃᐃ ᑲᐅᖕᒥᒃ ᓵᑦᑐᒍᓗᖕᒥᒃ ᐃᓪᓕᕆᔭᐅᓪᓚᕋᒥ ᐃᔾᔪᕐᒥᒡᓕ ᐃᓪᓕᕆᔭᐅᑦᑎᐊᓕᑕᐃᓐᓇᖅᖢᓂ. ᐃᔾᔪᖅᓯᔪᓂᒃ ᑕᐃᒪᓐᓇ ᖃᐅᔨᕙᓚᐅᖅᓯᒪᒻᒥᔪᖓ. ᐃᒻᒥᓂᒡᓕ ᖃᐃᒻᒪ ᖃᓄᖅᑐᖅᑐᖅ ᒪᓐᓇ. ᕿᑭᖅᑕᓘᓪᓕ ᓴᓕᕋᓗᐊᓕ. ᕿᑭᖅᑕᓘᓪᓕ ᓴᓕᕋᓗᐊᓕ. ᐃᒻᒥᓂᒡᓕ ᖃᐃᒻᒪ ᖃᓄᖅᑐᖅᑐᖅ ᒪᓐᓇ. ᐃᒻᒥᓂᒡᓕ ᖃᐃᒻᒪ ᖃᓄᖅᑐᖅᑐᖅ ᒪᓐᓇ. ᐃᒡᓗᒃᓕ ᖃᐃᒻᒪ, ᐅᐊᑦᑎᖕᓂᒃ ᖃᐃᒻᒪ.